ꯉꯝꯗ ꯌꯦꯡꯒꯦ꯫ ꯂꯦꯡꯒꯅꯨꯀꯣ, ꯑꯩ ꯚꯤꯗꯤꯑꯣ ꯅꯝꯃꯤꯀꯣ꯫ ꯁꯤ ꯂꯦꯡꯒꯅꯨ꯫ ꯁꯟꯗꯨꯁꯤꯅ꯫ ꯑꯝꯇ ꯌꯦꯡꯒꯦ꯫ ꯂꯦꯡꯒꯅꯨꯀꯣ, ꯁꯟꯁꯦ꯫ ꯍꯣꯏ, ꯂꯦꯡꯒꯅꯨ꯫ ꯑꯩ ꯚꯤꯗꯤꯑꯣ ꯅꯝ꯫ ꯇꯧꯗꯅ ꯁꯤꯗ ꯐꯖꯅ ꯇꯧ ꯇꯥꯏꯅꯦ꯫ ꯂꯣꯏ ꯅꯝꯃꯣ, ꯂꯣꯏ ꯅꯝꯃꯣ꯫ ꯂꯣꯏ ꯅꯝꯃꯣ, ꯆꯪꯉ ꯆꯪꯉ ꯑꯗꯨꯝ ꯌꯦꯡꯒꯦ꯫ ꯕꯣꯝ ꯁꯪꯗꯒꯤ ꯀꯩꯗꯒꯤ꯫ ꯆꯦꯔꯪꯂꯣ ꯈꯜꯂꯤꯁꯦ? ꯁꯤ ꯌꯦꯡ ꯈꯪꯒꯅꯤ꯫ ꯆꯦꯔꯪ ꯈꯜꯂꯁꯨ ꯀꯥꯏꯗꯦꯕ, ꯑꯩꯈꯣꯏ ꯕꯥꯠꯔꯨꯝ 8, 10 ꯁꯨꯔꯗꯤ ꯌꯥꯔꯦꯕ꯫ ꯑꯗꯨ ꯌꯦꯡꯒꯦ, ꯍꯥꯡꯗꯣꯔꯛꯑꯣ꯫ ꯏꯃꯥꯏ, ꯏꯃꯥꯏ꯫ ꯏꯃꯥꯏ, ꯏꯃꯥꯏ꯫ ꯂꯣꯏ ꯀꯥꯞꯄꯣꯌꯣ, ꯚꯤꯗꯤꯑꯣ, ꯃꯅꯨꯡꯒꯤ, ꯑꯗꯨꯗꯒꯤ ꯃꯄꯥꯟꯒꯤ, ꯂꯝꯄꯥꯛꯀꯤ ꯂꯣꯏ꯫ ꯑꯝꯇ ꯂꯣꯏ ꯌꯦꯡꯒꯦ, ꯑꯝꯇ ꯂꯣꯏ ꯑꯝꯇ ꯇꯧꯔꯣ꯫ ꯉꯥꯏꯈꯣ, ꯇꯞꯅ ꯍꯪꯁꯦꯕ꯫ ꯍꯪꯁꯦ, ꯍꯪꯁꯦ, ꯍꯪꯁꯦ꯫ ꯑꯇꯩ, ꯑꯇꯩ, ꯑꯇꯩ ꯑꯝꯇ ꯌꯦꯡꯒꯦ, ꯑꯇꯩ ꯔꯥꯎꯟ ꯆꯠꯂꯣꯅꯦ꯫ ꯑꯍꯥꯟꯕ ꯌꯧ ꯀꯥꯡꯕꯨꯗꯤ ꯃꯥꯅꯦ, ꯃꯥꯅꯦ, ꯅꯨꯡꯉꯥꯏ ꯐꯪꯉꯝꯅꯤ꯫ ꯅꯨꯡꯉꯥꯏꯕ ꯂꯩ, ꯕꯣꯏꯂꯔ ꯐꯥꯔꯝꯗ ꯂꯩꯔꯦ, ꯇꯥꯗ꯭ꯔꯣ? ꯑꯍꯥꯟꯕꯗꯤ ꯈ꯭ꯋꯥꯏ ꯐꯥꯔꯁꯇ ꯌꯧꯈꯤꯕ ꯀꯥꯡꯕꯨꯗꯨꯗꯤ꯫ ꯐꯪꯉꯣ, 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 ꯀꯩꯝ ꯊꯥꯔꯝꯃꯣꯏ꯫ ꯀꯩꯝ ꯉꯔꯥꯡ ꯇꯥ ꯑꯝꯇ ꯌꯦꯡꯒꯦ꯫ ꯇꯧꯔꯛꯏꯗꯨꯗꯤ꯫ ꯑꯁ, ꯑꯗꯨ ꯀꯩꯅꯣꯒꯤ ꯑꯣꯏꯔꯝꯅꯤ, ꯚꯔꯥꯒꯤ ꯑꯣꯏꯔꯝꯗꯧ ꯃꯥꯜꯂꯦ꯫ ꯑꯣ, ꯁꯤꯁꯦ ꯀꯤꯆꯟꯂꯣ? ꯃꯩ, ꯃꯩ꯫ ꯂꯣꯏꯔꯦ, ꯂꯣꯏꯔꯦ꯫ ꯑꯁꯥꯝꯁꯤ ꯄꯨꯔꯥ ꯗꯦꯔꯒꯥꯎꯗꯤ ꯗꯦꯔꯒꯥꯎ ꯇꯥꯔꯦ꯫ ꯗꯥꯎ ꯌꯥꯎꯔ ꯇꯨ ꯇꯧꯔꯔꯣꯏ ꯇꯥ꯫ ꯗꯦꯔꯒꯥꯎ ꯍꯥꯏꯗꯣ꯫ ꯀꯩꯅꯣ ꯌꯥꯝ ꯆꯠꯄ ꯌꯥꯝ ꯄꯥꯝꯈꯤꯗꯥꯏꯅꯦ? ꯑꯝꯇ ꯌꯦꯡꯒꯦꯗꯅ꯫ ꯂꯦꯡꯒꯅꯨ, ꯑꯩꯈꯣꯏꯒꯤ ꯇꯨꯝꯐꯝꯗꯨꯗꯤ ꯎꯠꯈ꯭ꯔꯕꯣ? ꯎꯠꯈ꯭ꯔꯦ, ꯁꯥꯔ, ꯎꯠꯈ꯭ꯔꯦ꯫ ꯑꯝꯇꯪꯒ ꯆꯪꯉ ꯎꯠꯂꯛꯑꯣ꯫ ꯎꯠꯂꯛꯀꯅꯤ, ꯎꯠꯂꯛꯀꯅꯤ꯫ ꯑꯁꯤꯅ ꯀꯩꯅꯣ ꯍꯪꯉꯣ꯫ ꯁꯤꯅ ꯆꯥꯛ ꯆꯥꯐꯝꯂꯣ? ꯑꯣ꯫ ꯆꯥꯛ ꯆꯥꯐꯝꯗꯤ꯫ ꯑꯩ ꯆꯧꯀꯥꯠꯅꯦ ꯁꯤꯅ꯫ ꯃꯥꯅꯦ꯫ ꯏꯃꯩ, ꯏꯃꯩ ꯍꯥꯏꯁꯦ꯫ ꯆꯥꯛ ꯆꯥꯐꯝꯕꯨꯗꯤ ꯐꯖꯅ ꯂꯩꯔꯦ꯫ ꯆꯥꯛ ꯆꯥꯐꯝꯗꯤ ꯅꯨꯡꯉꯥꯏꯔꯦ꯫ ꯆꯥꯛ ꯆꯥꯐꯝꯗꯤ ꯌꯥꯔꯦ꯫ ꯌꯥꯔꯦ꯫ ꯊꯤ ꯐꯥꯏꯐꯝꯒ ꯆꯥꯛ ꯆꯥꯐꯝꯒ ꯌꯥꯗꯤ ꯌꯥꯔꯦ꯫ ꯊꯤ ꯍꯥꯏꯁꯦ ꯀꯩꯅꯣ ꯈꯜꯂꯤꯅꯦ꯫ ꯈꯜꯂꯁꯨ ꯀꯩꯁꯨ ꯀꯥꯏꯗꯦ꯫ 10, 20 ꯁꯨꯏꯗꯨꯗꯤ꯫ ꯇꯨꯝꯐꯝꯗꯤ ꯕꯣꯏꯂꯔ꯫ ꯆꯥ, ꯄꯥꯏ ꯊꯥꯏ꯫ ꯆꯥ, ꯆꯥ꯫ ꯀꯩꯅꯣ, ꯑꯔꯣꯟ ꯂꯦꯡꯒꯅꯨꯀꯣ, ꯑꯔꯣꯟ ꯂꯦꯡꯒꯅꯨꯀꯣ꯫ ꯑꯩ ꯚꯤꯗꯤꯑꯣ ꯀꯥꯞꯄꯤꯕ꯫ ꯆꯥ ꯇꯧꯐꯝ ꯂꯩꯇꯤꯌꯦ꯫ ꯆꯔꯄꯥꯏ ꯃꯥꯅꯦ꯫ ꯆꯥ ꯇꯧꯐꯝ ꯂꯩꯇꯦ ꯍꯥꯏꯔꯣ? ꯑꯁ, ꯀꯩ ꯈꯨꯂꯩꯅꯣ ꯁꯤꯗꯤ? ꯏꯃꯩ ꯃꯩ꯫ ꯏꯪꯅꯤꯌꯦ, ꯀꯩꯅꯣꯅꯤ ꯁꯤꯗꯤ, ꯐꯛꯂꯣꯡꯅꯤꯅ꯫ ꯐꯖꯔꯦ꯫ ꯆꯥꯔꯖ ꯇꯧꯐꯝ ꯂꯩꯇ꯭ꯔꯗꯤ ꯀꯃꯥꯏꯅ ꯇꯧꯗꯣꯏꯕ? ꯗꯌꯥꯝ, ꯈꯪꯉꯕꯣ? ꯈꯪꯉꯕꯣ? ꯀꯥꯏꯗꯒꯤ? ꯀꯥꯏꯗꯒꯤ? ꯑꯁꯥꯝ ꯈꯤꯔꯦ꯫ ꯑꯁꯥꯝ ꯈꯤꯔꯦ꯫ ꯑꯩꯈꯣꯏ ꯃꯅꯤꯄꯨꯔ ꯅꯨꯡꯉꯥꯏ ꯂꯩꯔꯝꯃꯦ꯫ ꯑꯁ꯫ ꯆꯥꯔꯖ ꯇꯧꯐꯝ ꯂꯩꯇ꯭ꯔꯦꯕ꯫ ꯀꯃꯥꯏꯅ ꯇꯧꯗꯣꯏꯕ ꯑꯗꯨꯗꯤ? ꯂꯝꯄꯥꯛ ꯑꯣꯜꯂꯣ, ꯂꯝꯄꯥꯛ ꯑꯣꯜꯂꯣ꯫ ꯂꯝꯄꯥꯛ, ꯐꯤꯟꯗꯣ, ꯐꯤꯟꯗꯣ ꯑꯝꯇ ꯌꯦꯡꯒꯦ, ꯐꯤꯟꯗꯣ ꯂꯝꯄꯥꯛꯇꯣ꯫ ꯐꯣꯟꯗꯤ ꯀꯃꯥꯏꯅ ꯇꯧꯗꯣꯏꯕ ꯑꯗꯨꯗꯤ? ꯐꯤꯟꯗꯣ ꯑꯝꯇ ꯌꯦꯡꯒꯦ꯫ ꯐꯤꯟꯗꯤ ꯐꯖꯩꯌꯦ꯫ ꯐꯤꯟꯗꯤ ꯄꯥꯛꯅ ꯐꯖꯅ ꯂꯩꯔꯝꯒꯅꯤ꯫ ꯑꯩ ꯅꯍꯥꯟ ꯃꯣꯏ ꯀꯩ ꯀꯩꯅꯣ ꯇꯥꯏꯜꯁꯀ ꯅꯞꯇꯅ ꯈꯣꯠꯇꯅ ꯊꯥꯒꯠꯂꯛꯈꯤꯗꯥꯏꯅꯦ? ꯑꯣ꯫ ꯑꯣ, ꯐꯤꯜꯗꯤ ꯄꯥꯡꯒꯩꯒ ꯃꯥꯟꯅꯔꯦ꯫ ꯆꯤꯡ ꯂꯩꯕꯥꯛ, ꯆꯤꯡ ꯂꯩꯕꯥꯛ ꯃꯥꯟꯕ꯭ꯔꯥ? ꯃꯅꯤꯄꯨꯔꯁꯦ ꯍꯨꯟꯗꯣꯛꯑ ꯆꯠꯂ ꯑꯁꯥꯝ ꯆꯠꯂꯤꯅꯤꯅꯦ, ꯃꯩ, ꯃꯩ꯫ ꯁꯤꯁꯤ ꯂꯦꯡꯒꯅꯣ! ꯂꯦꯡꯉꯣꯏ꯫ ꯌꯥꯔꯦ, ꯌꯥꯝ ꯅꯝꯃꯗꯤ ꯐꯔꯦ꯫ ꯅꯪ ꯎꯏꯗꯣꯏ, ꯅꯪ ꯎꯏꯗꯣꯏꯅꯦ꯫ ꯂꯣꯏ ꯎꯍꯟꯗꯣꯏꯅꯦ, ꯌꯦꯡꯒꯦ꯫ ꯒ꯭ꯔꯨꯞꯇ ꯊꯥꯒꯠꯇꯣꯏꯅꯦ꯫ ꯌꯦꯡꯗꯦ, ꯃꯈꯜ ꯃꯈꯜ ꯌꯦꯡꯗꯣꯏꯅꯦ꯫ ꯒ꯭ꯔꯨꯞꯇ ꯊꯥꯒꯠꯇꯣꯏꯅꯦ꯫ ꯁ꯭ꯀ꯭ꯔꯤꯟ ꯔꯦꯀꯣꯔꯗ ꯂꯧ ꯌꯥꯗ꯭ꯔꯣ? ꯉꯁꯥꯏꯗꯒꯤ ꯇꯧꯔꯤꯗꯣ꯫ ꯃꯥ ꯚꯤꯗꯤꯑꯣ ꯅꯝꯃꯤꯁꯤꯗꯤ ꯌꯥꯔꯦ꯫ ꯀꯩ ꯁ꯭ꯀ꯭ꯔꯤꯟ ꯔꯦꯀꯣꯔꯗ ꯂꯧ ꯍꯥꯏꯔ ꯚꯤꯗꯤꯑꯣ ꯅꯝꯃꯤ? ꯑꯗꯩ ꯌꯦꯡꯒꯦ ꯁꯨꯝ ꯁꯨꯝ ꯕꯣꯏꯂꯔ ꯐꯥꯔꯝꯅꯤ ꯆꯨꯝꯃꯦ ꯍꯥꯏꯒꯨꯝꯗꯅ꯫ ꯂꯧꯔꯒꯦ꯫ ꯉꯥꯏꯈꯣ, ꯆꯥꯔꯖ ꯇꯧꯔꯤ ꯑꯝꯇ ꯉꯥꯏꯈꯣ꯫ ꯅꯠꯇꯦ, ꯑꯩ ꯑꯁꯣꯝꯗ ꯆꯥꯔꯖ ꯇꯧꯔꯤ꯫ ꯂꯧꯔꯣ, ꯂꯧꯔꯣ꯫ ꯑꯩ ꯆꯥꯔꯖ ꯇꯧꯔꯤꯀꯣ꯫ ꯂꯧꯔꯣ, ꯂꯧꯔꯣ꯫ ꯑꯗꯣ ꯑꯩ ꯆꯥꯔꯖꯔꯅꯦ꯫ ꯂꯧꯔꯣ, ꯂꯧꯔꯣ꯫ ꯊꯥꯗꯣꯛꯑꯒꯦꯕ, ꯑꯩ ꯌꯥꯔꯦ, ꯌꯥꯔꯦ, ꯑꯩꯒꯤꯗꯣ ꯌꯥꯔꯦ꯫ ꯆꯥꯔꯖꯔ ꯆꯪꯗ꯭ꯔꯦꯕ꯫ ꯍꯣꯏ, ꯌꯥꯔꯦ, ꯌꯥꯔꯦ꯫ ꯌꯨꯝꯗ ꯂꯩꯍꯧꯕ ꯑꯗꯨꯖꯥꯔꯥ ꯇꯧꯔꯤꯁꯤꯕꯣ? ꯐꯥꯏꯚ ꯁ꯭ꯇꯥꯔ ꯍꯣꯇꯦꯜꯅꯦ ꯅꯥꯜꯂꯤ ꯀꯥꯏ ꯁꯤꯕꯣꯅ꯫ ꯁꯤꯅ ꯁꯤꯗꯤ ꯊꯥꯗꯦꯅꯦ ꯃꯣꯏ ꯀꯩꯅꯣꯁꯦ꯫ ꯀꯥꯡꯊꯣꯟꯁꯨ ꯄꯤꯕꯅꯤ ꯀꯩꯅꯣ꯫ ꯍꯣꯏꯔꯣꯝꯒꯤ ꯀꯥꯡꯊꯣꯟꯅꯤ꯫ ꯆꯥꯔꯄꯥꯏꯗꯤ, ꯆꯥꯔꯄꯥꯏꯗꯤ, ꯆꯥꯔꯄꯥꯏꯗꯤ꯫ ꯆꯥꯔꯄꯥꯏ, ꯐꯃꯨꯡ, ꯐꯃꯨꯡ, ꯆꯥꯔꯄꯥꯏ ꯄꯤꯔꯣꯏꯗ꯭ꯔꯣ? ꯑꯣ, ꯆꯥꯔꯖꯔ ꯈꯔꯗꯤ ꯂꯩ ꯃꯥꯜꯂꯦ꯫ ꯊꯥ ꯑꯃ ꯂꯩ ꯇꯧꯅꯤ ꯍꯥꯏꯌꯦ꯫ ꯃꯣꯏ ꯆꯥꯔꯄꯥꯏ ꯐꯃꯨꯡꯗꯣ ꯀꯩ ꯍꯥꯏꯒꯦꯕ? ꯑꯗꯨ ꯃꯣꯏ ꯀꯩ ꯍꯥꯏꯒꯦꯕ? ꯑꯗꯨ ꯃꯣꯏ ꯀꯩ ꯍꯥꯏꯒꯦ ꯍꯥꯏꯕ? ꯅꯣꯏ ꯇꯥꯔꯒ ꯄꯨꯂꯞ ꯄꯨꯜꯂꯒ ꯁꯦꯛꯁꯟ ꯍꯣꯡꯒꯅꯤꯗꯤ ꯍꯥꯏ꯫ ꯑꯗꯣ ꯑꯩꯈꯣꯏꯒꯤ ꯇꯥꯔꯗꯤ ꯑꯗꯨꯝ ꯇꯥꯔꯅꯤ꯫ ꯑꯣ꯫ ꯑꯩꯈꯣꯏꯅ ꯄꯩꯁꯥ ꯑꯩꯈꯣꯏꯅ ꯁꯦꯝꯗꯧꯕ꯫ ꯑꯣ꯫ ꯈꯪꯗꯦ꯫ ꯃꯊꯛꯀꯤ ꯇꯥꯗ꯭ꯔꯦ꯫ ꯀꯩꯅꯣꯁꯦ, ꯑꯩꯈꯣꯏꯅ ꯁꯦꯝꯃꯣ ꯍꯥꯏꯌꯦꯕ꯫ ꯑꯩꯈꯣꯏ ꯁꯔꯄꯥꯏ ꯖꯤꯔꯣ ꯑꯩꯈꯣꯏ ꯁꯦꯝꯗꯣꯏꯁꯦ꯫ ꯃꯤ ꯀꯩꯀꯥꯁꯦ, ꯑꯁ, ꯃꯤ ꯉꯥꯡꯉꯗꯤ ꯚꯥꯏ, ꯂꯣꯏꯔꯦ, ꯍꯥꯀꯠꯆꯕ ꯂꯣꯏꯔꯦ, ꯃꯤ ꯉꯥꯡꯉꯗꯤ ꯅꯣꯏ ꯎꯗ꯭ꯔꯤ ꯌꯦꯡꯉꯨ, ꯃꯤ ꯉꯥꯡꯉꯦ ꯌꯦꯡꯉꯨ꯫ ꯄꯨꯔꯥ ꯁꯤꯗꯤ ꯑꯩꯈꯣꯏ ꯁꯟ ꯁꯪꯗꯅꯦ ꯂꯩꯗꯣꯏꯁꯦ, ꯅꯃꯥꯏ ꯑꯃ꯫ ꯕꯣꯏꯂꯔ ꯐꯥꯔꯝꯅꯦ ꯍꯥꯏꯕꯅꯦ ꯃꯤ꯫ ꯍꯥ? ꯅꯨꯡꯉꯥꯏꯅꯤ, ꯂꯦꯇ꯭ꯔꯤꯟ ꯕꯥꯠꯔꯨꯝ ꯅꯨꯡꯉꯥꯏꯅꯤ, ꯍꯥꯏꯗꯥꯏꯅꯦ? Five star ꯍꯣꯇꯦꯜꯅꯤꯅ ꯅꯥꯜꯂꯦ ꯍꯥꯏꯅꯤ, five star hotel ꯂꯩꯍꯧꯔꯦ ꯍꯥꯏꯅꯤ꯫ ꯇꯣꯛꯑꯣ꯫ ꯐꯥꯏꯚ ꯁ꯭ꯇꯥꯔꯅꯤ, ꯐꯥꯏꯚ ꯁ꯭ꯇꯥꯔꯅꯤ꯫